ᑕᐃᒪ ᐅᖃᓪᓚᖕᓂᐊᕋᓐᓄᒃ. ᑭᓇᐅᒻᒪᖔᖅᐱᑦ ᐊᐱᕆᖅᑳᕋᓚᐅᕐᓗᒋᑦ ᓇᓐᓂᕐᒥᐅᑕᐅᕕᑦ? ᐅᓪᓗᒥ ᑲᑭᓃᑦ ᒥᒃᓵᓄᑦ ᐊᐱᖅᓱᕐᓂᐊᕋᒃᑭᑦ ᑕᐃᒪᓐᓇᐅᓂᐊᕐᓗᓄᒃ. ᐄ. ᐊᒻᒪ ᐱᐊᓂᒃᐸᓪᓕᐊᓕᕐᒥᒍᓐᓄᒃ ᖁᔭᓐᓇᒦᕐᓂᐊᖅᑕᒃᑲ ᑕᕐᕆᔭᓵᖅᑐᐃᑦ ᐊᐱᕆᓗᒋᓪᓗ ᑕᕝᕙᐅᕗᑦ ᑏᕈᒪᔭᖃᕐᒪᖔᖅᐱᑦ. ᐄ. ᓈᒻᒪᒃᑐᖅ. ᐄ. ᑐᙵᓱᒋᑦᑎ, ᓘᓯ ᑐᓗᒑᕐᔫᔪᖓ, ᑐᙵᓇᕐᓂᖅᓴᕆᔮᓕᕐᒥᖕᒪᑦ, ᑕᒫᓂ ᐃᒡᓗᓕᖕᒦᑦᑐᒍᑦ, ᐅᓇ ᓄᐊᑯᓗᒐ ᐊᓂᑯᓗᖕᒪᑦ ᐸᓂᖓ, ᑖᓴ ᑐᓗᒑᕐᔪᒃ ᐅᓪᓗᒥ ᐳᓛᖅᑎᒋᓂᐊᖅᑕᕋ. ᐊᑏ ᐅᖃᓵᖅᑕᕋᓗᐊᕋ. ᑖᓴ. ᑭᒃᑯᓐᓂᒃ ᐊᖓᔪᖅᑳᖃᖅᐱᑦ? Jacinta and Leo Tulugarjuk, your brother. ᑐᙵᓱᒋᑦ. Okay. ᐅᖃᐅᓯᖃᕐᓂᐊᕋᓐᓄᒃ ᐊᐱᖅᓱᕐᓂᐊᕋᒃᑭᑦ ᑲᑭᓂᑯᓗᒃᑎ, ᐊᒻᒪ ᐅᓗᐊᕈᑎ, ᖃᖓ ᑕᐃᒪᓐᓇ ᐱᔪᒪᓕᕐᓂᖅᐱᓪᓕ ᑲᑭᓯᓪᓗᑎᑦ ᐃᓕᖕᓂᒃ ᐅᑯᐊ ᑲᑭᔭᑏᑦ? Yeah, ᐃᒻᒥᖏᑦ, ᖃᖓ, yeah, like, ᐅᑭᐅᖑᖅᑲᐅᖅᑐᒪᐃ ᑕ ᐊᐱᕆᒃᑲᒃᑯ text-ᑯ. ᑕ, I mean, picture-ᒥ ᓇᒃᓯᐅᑎᓪᓚᓚᐅᕐᓗᒍ Marco-ᒧᑦ ᑎᑎᕋᖅᓯᒪᓪᓗᖓ. Picture-ᒥ ᓇᒃᓯᐅᑎᒐᒃᑯ ᐅᕙᖓ ᙳᐊᑯᓗᖕᒥ. ᐄ, ᐊᓯᕋ, ᐊᐱᕆᖕᒪᑦ ᐅᕙᓐᓄᑦ. ᑕᐃᒪᐃᑦᑐᖅᑖᕈᒪᒐᕕᑦ? And then, ᐃᕋᔪᖅ ᐊᐱᕆᖓᓱᒃᑕᒃᑲ ᐃᓕᖕᓄᑦ ᒫᓐᓇ. Line-ᓕᐅᙱᓪᓚᑖᕈᕕᑦ ᑕᐃᒪᓐᓇ ᓈᒻᒪᒃᑐᖅ. All right. ᐊᑯᓂᐊᓗᒃ ᐱᒃᑯᓕᓯᒪᓪᓚᓚᐅᕐᓗᖓ. ᖃᔅᓯᒪᓴᕈᖑᒻᒪᑦ ᑭᓯᐊᓂ. ᐱᒋᐊᓕᑕᐃᓐᓈᓗᒃᑲᒪ ᐃᒻᒥᓂᓐᓇᔪᒍᓗ. ᐄ. ᐱᒃᑯᓕᓗᐊᒧᔭᒃᑲ and then ᐱᓪᓚᖅᑰᔨᓪᓚᓗᒃᖢᖓ. ᐄ. Yeah. ᐋᖅᑭᑦᑎᐊᓐᓇᔪᒐᓱᓗᐊᕋᓛᕋᒃᑭ, ᓈᒻᒪᙱᑦᑐᐃᓐᓇᖅ ᐃᒡᓗᒋᖏᑦ or ᐃᓚᖏᑦ, ᖃᓄᖅ, spurt or smear or ᖃᓂᓛᒃᑭᐊᖅ ᐃᓄᒃᑎᑐᑦ, ᑎᑐᑦ or ᖃᓄᒃᑭᐊᖅ. ᐆᒪᔪᙳᐊᖑᖅᑎᓐᓇᓱᒃᖢᒋᑦ. And then ᓱᓕ ᐋᖅᑭᑦᑎᐊᙱᖃᔭᖅ. ᐋᖅᑭᑦᑎᐊᓛᑐᐃᓐᓇᖅᑐᒐᓗᐊᖅ. ᐃᓕᖓ. Yeah. ᑭᓱᒥᒃ ᐱᔾᔪᑎᖃᖅᖢᑎᓪᓕ ᑲᑭᓃᑦ ᐱᔪᒪᓕᕐᓂᖅᐱᑦ? ᑕᐃᒃᑯᐊ ᐅᖃᓴᕆᐊᖏᓐᓇᕆᐊᖅᑎᑦ ᐃᓕᓐᓂᐊᕆᐊᖅᑎᑕᐅᓇᓱᓚᐅᖅᓯᒪᔭ, erase, ᖃᓄᐃᓛ erase. ᐊᑐᖁᔭᐅᔪᓐᓃᖅᖢᑎᒃ. ᐃᓕ, ᖃᓄᕈᓗᒃᑭᐊᖅ. Erase-ᑕᐅᓇᓱᓚᐅᕐᒪᓗᐊᖅᓯᒪᔪᑦ ᖃᓪᓗᓈᕐᔪᐊᓂ or ᐃᓱᒪᑕᕐᔪᐊᖅ or ᑕᐃᒃᑯᐊ. Almost ᑕᐅᕗᔾᔪᐊᖃᑦᑕ and then, ᒪᐃᑕ ᐊᐱᕆᓪᓚᓚᐅᕐᓗᒍ ᖃᓄᐃᒃᓴᙱᒻᒪᑦ. Erase-ᑕᐅᑦᓴᔭᙱᑦᑐᖓᓕ. Yeah, ᑕᐃᒪᓐᓇ, and, ᖃᓄᖅ, in your face. ᐄ, ᖃᓄᖅ. Shit. I mean, not. ᐅᖃᐅᓯᕕᔾᔪᐊᖅᑐᖅ. ᑖᒃᑯᐊ ᑲᑭᓃᑎᑦ ᐅᖃᐅᓯᕆᓚᒃᑲ ᐱᐅᒋᔮᓗᒋᒐᒃᑭᑦ. ᐃᓕᖕᓂᑦᑕᐅᖅ ᐋᖅᑭᑦᑕᑎᑦ? ᐅᓇ ᐃᔾᔪᐊᖅᑕᕋ ᒪᐃᑕ ᓇᔭᖓ ᐊᖓᔪᒃᖠᖅᐹᖑᖅᑲᐅᖅᑐᖅ ᑎᑎᕋᐅᔭᓲᖑᒻᒪᑦ art-ᓕᐅᖅᐸᒃᖢᓂ Jermaine-ᒥ ᐊᑎᖃᖅᑐᖅ. ᑲᒥᙳᐊᓕᐅᕌᖓᒥ, ᑕᖅᓴᖏᑦ ᐊᑖᓯᑦᑕᐃᓐᓇᑦᑕ ᑲᒥᙳᐊᑦ ᐊᔾᔨᑦᑎᐊᖓᓂᒃ every art, I mean, art-ᖏᑦ ᐊᔾᔨᒌᙱᑦᑐᑦ same ᑲᒥᙳᐊᒃᑯᓕ. ᑕᐃᒃᑯᐊ ᑕᐃᓐᓇ ᑕᑯᖃᑦᑕᓕᕋᒃᑭᑦ. ᑕᐃᓐᓇ ᐃᔾᔪᐊᕐᓗᒍ ᐅᓇ ᒫᓐᓇ ᐱᓚᐅᖅᐸᕋ ᐅᓇ. ᐅᓇᓕ ᐃᖃᓗᖕᓂᒃ ᐱᓕᕆᐊᓘᓚᐅᖅᓯᒪᔪᖅ. My friend. ᖃᐅᔨᑐᐊᕋᒪ ᐱᓕᕆᓲᖅ. All right. ᐱᓕᕆᔪᓐᓇᖅᐱᖓ? ᐊᖏᑐᐊᕋᒥᐊᓐᓇ ᐱᒃᑯᓗᕕᒃᑐᐊᖅᖢᖓ ᐱᓕᕆᐊᖅ. ᐊᖑᒐᓗᐊᖅᖢᓂ ᕿᐊᓇᕈᓗᒃ. ᐅᑯᐊ my babies. ᐊᖓᔪᒃᖠᖅᐹ, ᑐᓄᖃᖅᖠᖅᐹ. And then ᐅᑯᐊ ᒪᓕᒃᑐᑦ. ᐅᑯᐊ ᑕᖅᓴᖅᓱᕆᐊᓘᒐᓗᐊᖅ, ᐅᓪᓗᕕᒡᔪᐊᕌᓘᒻᒪᑦ ᐱᐊᓂᒍᓐᓇᐃᓪᓗᓚᐅᕋᒃᑭᑦ, black-ᖑᔭᕆᐊᓘᒐᓗᐊᖅ ᐃᓚᖏᑦ. ᐱᐊᓂᒃᓯᒪᙱᓪᓚᕋᒥ. ᐃᓕᖕᓂᑯᓗᒃ. Yeah. ᐃᓕ ᐅᓇ, ᐅᓇ. ᐅᓇ ᐱᓕᕆᔭᐅᓗᐊᖅ. ᓱᐊᒥᐅᙱᓪᓗᒃᑐᐊᓘᒐᒪ ᐅᓇ my cousin ᐱᓕᕆᓪᓚᓚᐅᕐᒪᒍ. ᓱᐊᒥᖕᒧᑦ ᐊᔪᕈᓐᓃᖅᓴᕕᒡᔪᐊᓘᒐᒪ ᑭᓯᐊᓂ ᐅᓇ ᐃᒻᒥᓂᒃ ᐱᓕᕆᓂᓲᓗ. ᐊᒃᓱᑦᑑᒥᐅᖅᑰᓕᖅᑐᖅ my ᓱᐊᒥ. ᑖᓐᓇ ᑭᓱᒥᒃ ᐊᑎᖃᕐᒪᖔᑦ ᖃᐅᔨᒪᕕᒋᑦ, ᑭᓱᙳᐊᖑᒻᒪᖔᓪᓘᓐᓃᑦ? ᖃᐅᔨᑎᑕᐅᕋᒃᓴᓚᐅᖅᓯᒪᔪᖓ ᐅᑯᐊ ᐊᕗᖔᖓᒍᑎᒃ ᐊᕐᓇᐃᑦ, ᐃᓚᖏᑦ ᐊᕗᖔᖓᒍᑎᒃ ᐊᖑᑎᕙᑦ. ᐃᓚᖏᑦ Y and I-ᓚᓲᑦ. ᐄ. ᐊᒃᑲ. Not really. ᑭᓱᒥᒃ ᐊᑐᖅᖢᑎᒃ ᑲᑎᓯᓲᑦ? Oh, ᑎᑭᓴᐃᓚᐅᖅᓯᒪᖓ Amazon-ᑯᑦ. ᐃᒪᓪᓚᕋᒥ ᐊᓐ ᐅᑯᐊ ᒥᖅᑯᑎᒃ. ᒥᖅᑯᑎᒃ ᑲᓈᓕ ᐅᑯᐊ. ᐃᓚᖏᑦ ᒥᑭᑦᑑᑑᓪᓚᖅᐳᑦ ᐊᑕᐅᓯᖅ ᒥᖅᑯᑎᒃ, ᐃᓚᖏᑦ ᐊᖏᔫᑑᓪᓚᖅᐳᑦ ᒥᖅᑯᑎᒃ ᐅᓄᖅᑐᒐᓚᑯᓗᖕᓂᒃ, ᒥᖅᑯᑎᒃ ᖃᒃᑲᓐᓂᖅᑐᖅ ᐊᖏᔫᑕᖅᐳᖏᑦ ᓯᓕᖕᓂᖅᓴᓂᒃ ᐋᖅᑭᒃᓯᓲᑦ, ᐃᓚᖏᑦ ᓵᓐᓂᖅᓴᓂᒃ ᐋᖅᑭᒃᓯᓲᑦ. ᐄ. Yeah, ᓵᓐᓂᖅᓴᖅ ᒫᓈᓲᖑᔭᒃᑲ ᓯᓕᖕᓂᖅᓴᖅ ᒫᓐᓇ. ᐊᓱ. ᐅᑯᐊ ᐃᖓ. ᐃᒃᑲᖓ ᐊᓪᓚᖅᑎᓐᓇᔭᖅᑕᕋ ᑭᓱᒪ ᐊᓈᕕᖕᒥ alcohol swabs. ᐊᑐᕐᓂᐊᓕᕌᖓᒃᑭᑦ, and then ᐊᓪᓚᖅᑎᕕᑦ gloves-ᖃᑦᑕᕋ. ᕿᖓᓂ gloves-ᑯᔭᕋ. ᐅᑯᐊ example-ᑎᓐᓇ ᐊᑐᖅᑕᐃᔮᖓᑎᒃᑯ ᐱᓕᕆᓚᐅᕐᒪᑕ. Gloves-ᖃᓪᓗᓚ, ᐊᓪᓚᒍᑎᒃᓴᖅ ᐊᓪᓚᖅᑐᖅ, ᑭᓱᓕᒫᑦᓴᖅ ᐊᓪᓚᖅᑐᖅ, ᑰᒑᕐᓈᖅᐹᖅ ᐊᓪᓚᖅᑐᖅ. ᓱᓕᒫᕕᑦᓱᐊᖅᑎᕕᑦᓱᐊᖅ ᑲᑭᓯᓕᖅᖢᑎᒃ. ᑲᓂᑭᓲᖓ. ᐊᓪᓚᖅᑎᕕᑦᓱᐊᖅᑕ. ᐊᓐᓇ ᐃᓗᐊᖅᑐᒥᔪᒥ ᑎᑎᕐᓂᖓᖅᑐᒥ ᐱᓕᕆᓐᓇᖅᑐᒥ. ᑖᓐᓇ ᐅᕗᖓ ᐃᓕᓪᓗᒍ. Yeah. ᐊᓱ. ᐴᖅᓯᒪᔪᖅ ᐃᕆᐸᑎᓐᓇᓱᒃᖢᒍ. ᐴᖃᖅᑎᖓ ᐊᓯᐊᓂᒃ ᐊᖓ ᐊᑐᐊᓂᒃᑲᖓᒃᑯ ᐊᓪᓚᖅᑎᕕᑦᓱᐊᖅ and then ᐊᓯᐊᓂᒃ ᐴᖅᑕᖅᑎᒃ. ᐊᓱ. And ᐅᑯᐊ ᐊᓯᐊᓂᒃ ᐴᖃᖅᑐᒐᓗᐊᖅ ᐅᑯᐊ ᑭᓯᐊᓂ ᓇᒃᑯᖓ ᓇᒃᓴᑐᐃᓐᓇᖅ example. Yeah. ᐴᖃᖅᑎᓐᓇᓲᖑᔪᖅ. And ᐊᑐᕐᓂᐊᓕᕌᖓᑦ ᐊᓪᓚᖅᑎᕕᑦᓱᐊᓲᒃᑯ alcohol swab or peroxide. ᐅᕝᕙ ᑲᑉᓛᑯᓗᒃ ᐃᒪ, ᐱᓕᕆᓐᓇᕐᓗᓂ ᖃᓄᐃᒍᓐᓃᓲᖅ, ᑯᒧᖅᐸᑦᑕᒍᓂ. ᐄ. ᑑᓯᕙᓪᓚᐃᓪᓗᓂ, ᐱᒃᑯᓕᕙᓪᓚᐃᒃᑲᑐᐃᓐᓇᕐᓗᓂ. ᐊᖏᔮᕈᓐᓃᖅᑯᔪᖅ. ᑖᒃᑯᐊ ᐅᑯᐊᓕ ᑕᖅᓴᕆᒃᑐᑯᓗᐃᑦ. ᑲᓗᓐᓅᒐᓗᐊᖅ ᑖᒃᑯᐊ. Like, ᐅᓇᑐᐊᖑᓪᓗᓂ ᐃᒪᓐᓇ ᑲᓗᖃᕐᒪᑦ. ᐄ. ᐅᓇ blue-ᒥ ᐃᓕᓯᒍᓂ and then ᐆᒥᖏᒃᑯᑦ ᑯᕕᓯᒍᓂ blue-ᖑᖅᖢᓂ blue-ᒥ ᑲᓗᖃᕈᒪᒍᓂ. ᐊᓱ. Or red or white. Black. ᐅᐊ. ᑕᖅᓴᖅᑖᖅᑎᑦᑎᓲᑦ. Yeah, ᐊᑐᖅᐸᔮᒃᑭᓴᖅ ᑖᒃᑯᐊ. ᕿᕐᓂᖅᑐᑐᐃᓐᓇᕐᒥᒃ ᐊᑐᖃᑦᑕᖅᑐᑎᒃ. Yeah. ᑖᓐᓇ ink ᓇᑭᓪᓕ ᑎᑭᓴᖅᑕᐃᑦ. Amazon-ᑯᑦ ᑎᑭᓴᓚᐅᖅᑐᒃᑲ. ᑖᒃᑯᐊ ᐊᑕᐅᓯᐅᓪᓗᒋᑦ. Yeah. ᑲᑎᙵᑲᐅᑎᒋᓪᓗᑎᒃ ᑕᒪᓐᓇᓕ. ᐅᑯᐊᒍᓐᓇᕆ, ᐅᓇ box-ᑯᓗᒻᒥᐊᖅᖢᑎᒃ. And gloves-ᖃᐅᕕᒡᔪᐊᓗᒃ ᐅᓄᖅᑐᐊᓗᒻᒥ. ᕼᐄ. Yeah. Gloves-ᖃᐅᕕᒡᔪᐊᖅᑐᖅ ᐅᕙᑦᑎᓐᓂ. And alcohol swabs-ᖃᐅᕕᒡᔪᐊᖅᑐᖅ ᐅᕙᑦᑎᓐᓂ. ᐊᓈ, alcohol-ᑕᕋᓐᓇ. ᑐᓕᐊᕋᓪᓚ. Yeah. And paper towel-ᒨᓯᖑᔪᖓᒐᓗᐊᖅ ᐱᓕᕆᓕᕌᖓᒻᒪᑦ ink-ᖑᓗᐊᕋᓂ ᐊᓪᓚᒃᑐᖅ paper towel-ᒧᑦ, not alcohol. ᖃᐅᓯᑐᒧᑦ ᐊᓪᓚᒃᑎᓐᓇᓕᕋᓂ ᑎᑎᖅᑰᔨᕕᒡᔪᐊᓲᖑᒻᒪᑦ. ᐸᓂᖅᑐᒧᑦ ᐊᓪᓚᒃᑐᖅᖢᒍ better. ᓇᐅᒃᑯᑦ ᐱᓕᕆᐊᖏᑦ ᖃᐅᔨᒪᓕᑦᓲᒥ. Paper towel-ᒧᑦ ᐊᑎᒃᑯᔪᖓ. ᐊᓱ. Amazon-ᑯᑦ ᑎᑭᓴᓲᖑᔪᖓ ᐅᓄᕕᒡᔪᐊᖅᑐᒥ paper towel. ᐊᑭᑭᕕᒡᔪᐊᖅᑐᖅ. Yeah. ᑖᓐᓇ ᐃᓕᓐᓂᒃ ᐃᒪᓐᓇ ᑕᕐᕋᖅᑐᖅᖢᑎᒃ ᐱᒋᐊᑎᑦ. Yeah. And then my baby ᓯᓂᒃᑐᐃᓐᓇᕋᓛᕐᒪᑕ, ᓯᓂᒍᓐᓃᓕᓛᓗᒐᒪ, ᐃᓱᒪᒋᓐᓇᑦᑎᐊᓕᕋᒃᑯ ᐅᑯᐊ ᑎᑭᓴᖅᓯᒪᑎᓪᓗᒋᑦ. Yeah, ᐱᓕᕆᔪᓐᓇᖅᓯᔪᖓ ᐃᖅᑲᐃᒑᓪᓚᒃᑲᒪ. ᑎᑎᕋᓪᓚᓚᐅᖅᖢᒋᑦ. I mean, like, ruler-ᑯᓗᒻᒥ. ᓇᐃᑦᑐᑯᓗᒃ ruler. ᒫᖓ ᐃᓕᒐᒃᑯ ᐃᒻᒥᓂᒃ line-ᓚᐅᕋᒥ straight ᓴᖅᑐᓂ. And then ᐅᓇ ᒪᖓᒐᒃᑯ dot, and then ᐃᒃᖢᐊ ᒪᖓᒐᒃᑯ dot, ᑕᐃᒪᓐᓇᐅᕙᓪᓚ. ᒪᐃ ᑎᑭᖓᓄᑦ ᐅᖓᓯᒌᓐᓂᖏᑦ ᑎᑎᖅᐸᓪᓕᐊᑲᑐᖅᖢᒋᑦ. 5-ᖑᑎᒃᑯᒐᒃᑯ, 5-ᓂᒃ babies-ᖃᕋᒪ. ᐃᓚᖏᓪᓕ ᖃᑦᓯᒪᓂᒃ ᐃᓪᓗᕆᔪᓐᓇᖅᑐᐃᑦ ᐱᐅᒋᐊᖏᓐᓂᒃ. ᐅᕙᖏᓪᓕ 5-ᓂᒃ ᐱᖃᒃᑯᔪᖅ. Five brothers and sisters-ᖃᓪᓚᕋᒥ and five babies. Wow. Yeah. And ᐅᑯᐊ my brother and sister-ᓚᕐᒪᑕ, ᐅᑯᐊ my babies-ᖃᓪᓚᕐᒪᑕ. Wow. Yeah. So my parents ᓇᒧᙵᕐᒪᖔᑦ ᓱᓕ ᐃᖅᑲᖅᓴᖅᑐᖅ. ᕼᐄ. ᑲᑭᒃᑲᓐᓂᓛᖅᑐᑎᑦ. Yeah. My mom and dad ᐃᓕᓛᖅᑕᒃᑲ ᓇᒧᙵᕐᒪᖔᑦ. ᐃᓱᒪᒃᓴᖅᓯᐅᖅᑐᑎᑦ. Yeah. ᓱᓕ. ᑕᐃᒪ. ᐃᒪᓐᓇᓗᖃᑦᑕᓚᐅᖅᑐᖅ ᖃᖓᔮ. ᐃᓱᒪᒋᔭᐃᑦ ᑖᓐᓇ ᒪᓕᒡᓗᒍ. Yeah, and ᐅᑯᐊ ᓴᐸᓕᐅᖃᑦᑕᓐᓇᔪᓕᖅᑐᒃᑯᓗᒐᒪ my babies-ᖏᓐᓂᒃ first time ᑎᑭᓗᒐᒪ ᐱᒃᑯᒋᓪᓗᒍ ᑖᒃᑯᐊ ᐃᓕᓚᐅᖅᑐᒃᑲ. Wow. Yeah. ᐱᒃᑯᒋᕙᒋᑦᑕᐅᖅ. Thanks. ᑰᓗ. ᒪᖁᓕᖅᑰᕐᒪᑦ. ᐊᒃᓱ. ᒪᖁᓕᖅᐸᓚᑦ. ᐊᒃᓱ. ᑐᓵᒍᔅᓯᐅᒃ ᒪᖁᒃᐸᓚᑦᑎᔪᖅ. ᓄᓇᕐᔪᐊᖅᐳᑦ ᐃᒡᓗᓕᒃ ᒪᖁᓕᕐᒪᑦ. ᑕᐃᒪ ᐅᖃᖅᑲᐅᒐᕕᑦ ᐊᕐᓇᑦᑕᐅᔪᖅ ᑎᑎᕋᐅᔭᒐᖏᓐᓂᒃ ᒪᓕᒡᓗᑎᑦ. ᐃᓐᓇᕐᒥᓪᓘᓐᓃᑦ ᐱᑐᖃᕐᓂᒃ ᑲᑭᓂᖃᖅᑐᒥᒃ ᑕᑯᓚᐅᖅᓯᒪᓕᖅᐱᑦ? ᐃᓕ ᐊᔾᔨᙳᐊᓐ. ᐊᒻᒪ Jermaine ᑎᑎᕋᐅᔭᒌᓐᓂᒃ ᑕᑯᓪᓗᖓ, ᑎᑎᕋᐅᔭᖅᑕᖓ ᓇᑯᕈᓘᔭᕐᒪᑦ ᑲᑭᓂᖃᕐᒪᑦ. ᒫᓐᓇ, ᒫᓐᓇ ᑭᓇ. ᑕᐃᒃᑯᐊᑦᓴᖅ. ᑕᑯᓪᓚᑦᑖᓚᐅᖅᓯᒪᙱᑦᑐᖓ ᐃᓐᓇᑯᓗᒻᒥᒃ, ᐱᓪᓚᑦᑖᑯᓗᒻᒥᒃ. ᐊᐃᒍᐊᓕ ᑕᑯᓚᐅᖅᓯᒪᔪᒻᒥ. ᖃᓄᐃᑦ ᐊᓯᐅᑎᑐᐊᓇᓯᓪᓚᕕᔾᔮᕌᓪᓚᒃᖢᑎᒃ ᐱᑕᖃᖃᑦᑕᕋᓱᒋᓚᐅᖅᓯᒪᔭᐃᑦᓴ. ᐊᐃᒪᓗᙱᑕᒃᑲᓕ. ᓇᓗᕙᓵᓚᐅᖅᑕᒃᑲ ᑭᓲᒻᒪᖔᑦ. ᖃᓄᓗᒻᒪᖔᑦ ᐃᓐᓇᑕᕐᒪᑦ. ᐃᓕ ᑕᕐᕆᔭᖃᑦᑕᖅᖢᒋᑦ. ᐱᑕᖏᙳᐊᖅᑎᑯᓗᓐᓂᒃ ᑕᑯᕙᖓᑦᑕ ᐸᔅ. ᖃᓄᓗᒻᒪᖔᑦ ᐱᖃᖅᐸ. ᑐᑭᓯᕙᔭ, and then ᒪᒃᑯᒃᓴᖅᑐᐊᖅᑐᖅ ᑭᓯᐊᓂ ᖃᐅᔨᕙᓪᓕᐊᖃᑦᑕᓗ. ᐃᓚᖏᑦ their own story. But my favorite-ᓕ ᐊᓯᐅᑎᑐᐊᓇᓯᓪᓚᕕᔾᔮᕌᓪᓚᓚᐅᖅᖢᑎᒃ, ᑲᖑᓱᖏᓪᓗᑎᒃ ᐱᖃᖅᑐᐃᑦ, ᐃᓅᔭᕗᑦ ᐅᕝᕙ ᑕᑯᙵ ᐃᓅᔭᖓ ᐃᓕᓴᕐᓇᖅ, something like that. And then ᑕᐃᒪᓐᓇ ᐃᓕᓴᕐᓇᕋᔅᓱᒃ. ᐅᐃ. ᐊᓯᐅᑎᑦᑎᐊᙱᑦᑎᐊᕋᒪᓕ. ᑯᓗ. ᑕᐃᓐᓇ ᐊᓈᓇᐃᑦ ᓂᖏᐅᓪᓗ ᐊᓈᓇᑦᑎᐊᓪᓗ ᐱᖃᓚᐅᙱᒻᒪᑕᐃ. ᑕᐃᒪᓐᓇ ᑕᕐᕆᔭᖅᑎᓪᓗᑎᑦ ᑕᑯᔭᕆᐅᕋᕕᑦ ᖃᓄᖅ ᐃᓱᒪᓚᐅᖅᓯᒪᕕᑦ? ᖃᓄᐊᓗᒃᖢᑭᐊᖅ ᖃᖓᐅᔭᕕᒡᔪᐊᕌᓘᓪᓗᑎᒃ ᐃᒪᓐᓄᑐᖃᔮᙱᑦᑕᑎᑦ. ᑕᐃᒪᓐᓇ ᑎᑎᕈᓘᔭᖅ. So, and ᖃᓄᓗᒻᒧᑦ ᐃᓚᖏᑦ line-ᖑᓪᓚᕐᒪᑕ, ᐃᓚᖏᑦ ᑖᑦᑐᐃᓐᓇᖅ. ᓱᓕ ᑐᑭᓯᔮᖓᑎᒃᑲ ᑐᑭᓯᕙᓪᓕᐊᓐᓇᓲᖅ. My dad-ᓕ ᐊᐱᕆᓪᓚᓚᐅᖅᖢᒍ, ᒪᕙᓐᓂᒃ line-ᓕᐅᖅᑲᐃᓚᐅᙱᒻᒪᑦ. Dad-ᓕᐅᑎᓐᓇᕐᓗᓂᒎᖅ ᖃᓄᐃᙱᑦᑐᖅ ᐊᐱᕆᒐᓗᐊᖅ, ᖃᓄᐃᓗ. Reply-ᖑᒻᒪᑦ, ᐊᐱᕆᒃᑲᓐᓂᙱᓐᓇᕐᓗᒍ. Maybe ᐱᐅᒋᒪᖓᒍ ᖃᓄᖅᑭᐊᖅ. ᑕᓪᓗᕈᑎᑖᕋᔭᖅᐱᑦ? Yeah, and ᒪᐅᓇ. ᖃᐅᕈᑎ. Yeah. ᖃᖓᐅᔭᙵᒃᑲᓐᓂᖅᐸᑭᐊᖅ. And ᒪᐅᓇᐅᒃᑲᓐᓂᕋᒪᔪᖓ. ᒪᐅᓇ ᐊᒻᒪ. ᒪᐅᓇ ᐊᒃᑲᑦ. No. No. ᖃᐅᕈᑎᓪᓗ ᐃᓪᓕᕆᓕᕈᖕᓂ ᐃᓕᖕᓂᑯᓗᒃ ᐃᓪᓕᕆᔪᒪᕕᐅᒃ ᐅᕝᕙᓘᓐᓃᑦ ᐃᓕᔭᐅᓗᓂ? ᐃᒻᒥᓂᐅᓇᓱᒃᖢᓂ ᐊᔪᕐᓇᖅ. ᕼᐄ. Yeah. ᐃᒻᒥᓂᒃ ᐃᒪᓐᓇᐅᓇᓱᓚᐅᖅᑕᒃᑲ ᑎᑎᑦᑕᓛᓗᒃᖢᒍ, ᐱᑦᑎᐊᙱᕕᑦᑎᐊᖅᖢᒍ, ᐅᑯᐊᓕ ᐱᓕᕆᔭᐅᓚᐅᕐᒪᑕ ᐅᕙᓐᓂᒃ ᐱᑦᑎᐊᕕᑦᑎᐊᖅᑰᔪᑎᑦ. Nice perfect dots. ᐅᕙᖓ ᐊᒃᑭᑦ. ᐃᒻᒥᓂᐅᓐᓇᐃᔭ. Next time. ᐃᒪᓐᓇ. ᐃᓱᒪᒃᓴᖅᓯᐅᖅᓯᒪᕗᑦ ᑭᓇᒧᑦ ᖃᐅᕈᑎᓕᖅᑕᐅᕋᔭᕐᒪᖔᖅᐱᑦ? ᐊᐱᕆᓚᐅᖅᑐᖓᒐᓚ, and then ᐱᓕᕆᓚᐅᖅᓯᒪᒻᒪᑦ ᐃᒻᒥᓂᒃ. ᐊᖏᓚᐅᖅᑐᖓᒐᓚ. ᐱᓕᕆᓚᐅᖅᑐᖓᒐᓚ ᓇᒻᒪᒃᓴᖅ. ᕼᐄ. Yeah. ᕿᑐᕐᖓᑎᑦ ᓯᓂᓕᖅᐸᑕ. ᓇᖓᑕᒃ ᓯᓂᓕᖅᑕ. ᐊᓕᐊᓇᐃ. ᐅᓇ ᑕᑯᔪᒪᒐᓗᐊᖅᖢᖓ ᖃᓄᐃᒋᙱᒃᑯᖕᓂᒃ ᐆᒃᑐᕋᕈᒪᕕᑦ? Like, ᑕᑐᖅᓯᑐᒪᖅᑕᒪᕆᒃ. ᖃᔅᓯᒪ, ᓇᑉᐸ, ᐃᑲᕐᕋᐅᑉ ᓇᑉᐸᖓ. ᑎᑎᕋᖅᑎᓚᐅᖅᑕᕋ ᐅᕝᕙ ᓱᓕ ᑎᑎᕋᖅᓯᒪᔪᖅ ᖃᖓ. Last week-ᖑᖅᑰᖅ line-ᓕᐅᓚᐅᖅᑕᕋ ᐅᓇ ᐱᓕᕆᔨᓐᓇᖅ. ᕿᓚᒥᕕᑦᑎᐊᖑᓱᐃᑦ. ᑐ, ᑐ, ᑐ. ᐆᒃᑐᕆ. ᐃᙵᐃᓐᓇᑦᑕ. Line-ᖓ ᑕᑯᒃᓴᐅᓯᐅᒃ ᓱᓕ. ᐊᑏ. ᑭᓱᖃᔮᙱᑦᑐᖓ. ᓴᓗᒻᒪᖅᓴᐃᑦᑐᑎᑦ. Yeah. Oh. ᐱᔪᒪᓪᓚᖃᕋᒪ, ᐱᔪᒪᓪᓚᖅᐳᖅ. ᐅᕙᑦᑎᓐᓂᑦ ᓇᖑᒻᒪᑕ. ᕿᓂᖅᑲᐅᔭᖓᒐᓚ. ᓇᐅᒃᑭᐊᖅ ᐊᓪᓚᒍᑎᒍ ᑕᕐᓄᒪ. ᐊᓱ. ᒃᓯᑕ. ᑭᖑᓪᓕᕐᒥᒃ. ᒃᓯ, ᐱᒋᐊᕐᓂᐊᖅᑲᐅᑎᒋᓵᖅᑐᖓᒐᓚ. ᑕ. ᐃᓱᒪᖅᓱᖅᐳᑎᑦ. ᐅᑕᖅᑭᔪᒪᒍᕕᓪᓗ, ᐅᑕᖅᑭᔪᓐᓇᕆᓪᓗᑕ ᖃᑯᒍᑭᐊᖅ. ᑕᐃᒃᑯᐊ ᐊᓪᓚᒍᑎᒃ ᐊᑐᕋᒪᑦᑎᐊᖅᓱᕆᒐᒃᑯ. ᑕᐃᒪᓐᓇᒥ ᐊᑐᕋᑎᒃ, infected or ᐃᑉᐸᓗᐊᕈᓂ ᑲᑉᐱᒃᐱᒋᓵᖅᑐᑦ ᐱᒋᐊᖅᓵᕐᓂᖓ ᐃᑉᐸᓕᓗᐊᕈᓂ ᐊᒥᕐᓗᓕᓪᓚᕐᓇᕐᒪᑦ, ᐊᒥᕐᓗᓕᖁᔨᙱᕕᑦᑎᐊᓛᕐᓂᑯᒪ ᓴᓗᒻᒪᖅᓴᕕᑦᑎᐊᕌᓪᓚᕐᓗᒋᑦ ᑭᓯᐊᓂ ᓴᓗᒻᒪᕕᑦᑎᐊᓕᕋᑎᒃ ᐱᓕᕆ. Alcohol swab ᖃᓵᕋᒪ ᐱᓕᕆᔪᓐᓇᕋᔭᓵᖅᑐᖅ. Darn. ᓇᒪᑦᑐᖅ. ᐃᓕ. ᑕᕝᕙ. ᐊᑐᕋᔭᖅᑕᓂᐅᒐᓗᐊᖅ ᓴᓗᒻᒪᖅᓴᐅᑎᒋᕋᔭᖅᑐᖅ ᓄᖑᕈᑎᓯᒪᖕᒪᑦ. ᑖᒃᑯᐊ ᑕᕝᕙ ᐅᓇᒎᖅ ᐅᕗᙵᕋᔭᖅᑕᖓ. ᑖᓐᓇ ᒥᖅᑯᑎᑯᓗᖓ ᑕᕝᕗᖓ. ᐊᓪᓚᖅᑎᓚᐅᕐᒥᓗᓂᐅᒃ ᒥᖅᑯᑎᐅᑉ ᐃᓂᒃᑯᕕᖓ ᐅᓇ ᕿᓪᓕᖅᑑᒐᓗᐊᖅ. ᐲᕈᒪᙱᓐᓇᒃᑯ ᓴᓗᒪᖁᒻᒪᒍ ᓲᖃᐃᒻᒪ. ᑖᓐᓇᓗ ᒥᖅᑯᑎ ᐲᕐᓗᓂᐅᒃ ᑕᕝᕗᖓ ᐃᓕᓇᔭᖅᑐᖅ. ᐃᒻᒪᑲᓪᓚᒡᓕ ᑐᒃᑑᑉ ᓴᐅᓂᖓᓂ ᐊᑐᖅᐸᓚᐅᖅᑐᕕᓃᑦ ᐊᐱᖅᓱᓚᐅᖅᓯᒪᒐᒪ ᐃᓐᓇᕐᒥᒃ ᖃᓄᖅ ᑲᑭᓯᕙᓚᐅᕐᒪᖔᑦ ᑕᐃᔅᓱᒪᓂ. ᑖᔅᓱᒪᒎᖅ ᕿᕐᓂᖅᑐᖅ ᑖᓐᓇ ᐊᑐᖅᑕᐅᓪᓗᓂ ᑐᒃᑑᓪᓗ ᐃᕙᓗᒃᓴᐅᑎᓕᐅᖅᓯᒪᔪᖅ ᑖᓐᓇ. ᐊᒻᒪ ᑐᒃᑑᑦ ᒪᑯᑦᑎᐊᒍᒡᒎᖅ ᓴᐅᓂᑯᓗᒃ ᑎᓯᓛᖑᒻᒪᒡᒎᖅ ᐊᑐᖅᑕᐅᕙᓚᐅᖅᓯᒪᔪᐃᑦ ᐊᑕᓈᕐᔪᐊᓕᕆᕙᓪᓕᐊᑎᓪᓗᑕ ᐃᓐᓇᕐᒧᑦ ᐅᖃᐅᓯᐅᓚᐅᖅᓯᒪᖕᒪᑦ ᑕᐃᒪᓐᓇ ᓄᖅᑲᖓᑦᑎᐊᕐᓂᐊᕐᒪᑕ ᐃᓄᑑᓪᓗᓂ ᑲᑭᓯᔪᖅ ᐊᒻᒪ ᑲᑭᔭᐅᔪᖅ. ᑕᕝᕙᓂ ᐃᒡᓗᒥᓪᓘᓐᓃᑦ, ᑐᐱᕐᒥᓪᓘᓐᓃᑦ ᑲᑭᔭᐅᖃᑦᑕᕐᓂᕐᒪᑕ, ᐅᓚᕕᓴᖅᑕᐅᔮᙱᒻᒪᑕᓕ ᐃᓄᑑᑦᑎᐊᒻᒪᕆᒃᐸᒃᑐᕕᓂᐅᔪᑦ ᐅᓪᓗᒥᐅᓕᖅᑐᖅ. ᑕᑯᖃᑦᑕᖅᐳᖓ ᑕᕐᕆᔮᒃᑯᓪᓘᓐᓃᑦ ᐳᓛᖅᑕᐅᓯᒪᔪᐃᑦ ᐊᔾᔨᓕᐅᕆᔨᓘᓐᓃᑦ, ᐊᔾᔨᓕᐅᖅᓯᕙᓪᓕᐊᔪᕐᓘᓐᓃᑦ. ᑕᐃᔅᓱᒪᓂᓕ ᐃᓄᑑᖃᑎᒌᒃᐸᒃᑐᕕᓃᑦ ᓲᖃᐃᒻᒪ, ᐃᒪᓐᓇ ᒥᖅᓱᖅᑐᖅᑎᑐᑦ ᑖᓐᓇ ᒥᖅᑯᑎ ᐃᓗᐊᓄᐊᕐᓗᓂᐅᒃ ᐊᑖᓄᑦ ᐅᕕᓂᐊᓄᑦ ᑖᓐᓇ ᐃᒪᓐᓇ ᐱᓪᓗᒍ. ᒪᒃᑯᒃᑎᓪᓗᖓ ᐅᓇ ᐃᓪᓕᕆᓚᐅᖅᓯᒪᖕᒪᒍ ᐊᕐᓇᖃᑎᒪ. ᐅᕙᖓ ᒫᓃᑦᑐᖅ ᐃᓕᓪᓗᒍ. ᐃᒻᒪᖄ 15, 16-ᓂᒃ ᐅᑭᐅᖃᖅᖢᖓ ᑐᓴᐅᒪᓪᓚᕕᓕᕋᒪ ᐃᓄᐃᒡᒎᖅ ᓄᖅᑲᖅᑎᑕᐅᓚᐅᖅᑐᑦ. ᓄᖅᑲᖅᑎᑕᐅᔮᙱᑦᑐᖅ. ᑕᐃᒪᓐᓇᑦᑕᐅᖅ. ᐊᒻᒪ ᐅᓇ ᑕᕐᕆᔮᒧᑦ ᐊᑕᔪᖅ. ᐊᖅᓴᕐᓂᐅᒃ ᐃᓕᓚᐅᕐᒪᒍ, ᑕᐃᒪᓐᓇᑦᑕᐅᖅ ᐃᕐᓂᕋ ᐸᓂᒐ ᐃᕐᓂᕋ ᐸᓂᐳᐅᒐ. ᐅᓇ ᐃᕐᖑᑕᕋ. ᐅᕙᖓᓐᓇᔪᖅ. ᐅᕙᖓᓐᓇᔪᖅ. ᐅᓇᓕ ᐊᓈᓇᒐ ᐊᑖᑕᒐ. ᑐᕌᒐᖃᖅᑎᑕᒃᑲᑦᑕᐅᖅ. ᐊᒃᓱ. My own ᐊᒃᓱ. ᐊᒃᓱ. ᕿᐊᓱᖑᓚᐅᖅᐱᑦ ᐱᒃᑯᓕᓗᐊᒧᑦᑕᐅᖅ? ᑕᐃᒪᓐᓇᐅᕙᔭ. ᕿᐊᓱᖑᕙᔭ. ᐱᒃᑯᓕᕕᔾᔮᓱᖑᔪᖅ, ᐅᖁᖓᔭ, ᑕᑯᑎᑦᑎᖃᑕᕕᔾᔮ. ᐊᐃ, look! ᑕᑯᖓ. ᐅᕙᖓ ᑲᑭᔭᐅᔭᕆᐅᖅᑎᓪᓗᖓ ᑕᐃᔅᓱᒪᓂ ᐃᓛ ᐅᐱᕐᖔᖅ. ᐊᓈᓇᒐ ᐃᖅᑲᐅᒪᓪᓗᒍ, ᖁᕕᐊᓱᒃᖢᖓᓗ, ᖁᕕᐊᑦᑕᓗᐊᒧᑦᑕᐅᖅ. ᐅᖓᑖᓄᐊᓗᐊᒧᖃᐃ ᕿᐊᓱᖑᓕᓚᐅᖅᑐᖓ. ᐊᖑᒻᒪᑦ ᐋᒃᑲᐅᒐᓗᐊᖅ. ᐱᒃᑯᓇᖅᑐᐊᓘᒻᒪᑕ. ᐊᓯᐅᑎᑕᐅᒋᐊᓪᓚᕆᓚᐅᕋᓗᐊᕐᒪᑕ. ᑐᓗᒑᕐᔪᒃᑯᓐᓂᙶᕋᓐᓄᖓᐃ. ᔮ. ᑯᓐᓂᒃᓯᔪᑯᓗᐊᐱᒃ. My ᑐᓗᒑᕐᔪᒃ knows me, ᑕᐃᓐᓇᐃᔭᖅᑐᖓ ᓲᖃᐃᒻᒪ. My dad knows me. ᐅᐊ. I know. Good. ᐊᓕᐊᓇᐃ. ᐅᖅᑰᖅ. ᖃᓄᕐᓕ ᐅᖃᒃᑲᓐᓂᕈᒪᕕᑦ ᓇᐅᒃᑯᑦ ᐃᓪᓕᕆᓇᔭᖅᐱᑦ? ᒫᓐᓇ ᐃᓪᓕᕆᔪᖓ. ᑭᓴᓇ ᐊᖏᕕᑦᓴ. ᐃᕙᓗᙳᐊᒥ ᐊᑐᖅᖢᖓ ᑐᑭᓯᐊᕕᒡᔪᐊᖅᑐᒥ ᐋᖅᑭᒃᓴᓇᓱᒃᖢᖓ ᒫᓐᓇ ᕿᓚᒃᓯᒐᒪ ᕿᓚᒃᖢᒍ ᑐᑭᓯᐊᒃᓴᑎᕕᒡᔪᐊᕋᒃᑯ ᐃᓂᑖᖅᑐᑯᓘᒐᒥ line, and then ᐱᐊᕋᒃᑯᑎᑎᕋᓛᓱᒃᑲᒃᑯ straight line-ᖑᑎᓪᓛᓱᒃᖢᒍ. And then ᑕᒫᓇ ᑕᐃᒪᓐᓇᐅᖅᑰᕐᓇᖅᑐᖓ ᕿᓚᓪᓚᐅᕐᓗᒍ ᐃᕙᓗᙳᐊᒥ ᐃᓂᑖᕈᓂ ᒫᒃᑲᕈᒃᑯ. ᑕᐃᒪᓐᓇ ᑲᑭᓗᒍ. Yeah. ᐊᔪᕐᓇᖅᑲᐅᔪᖏᓐᓇᖅᓴᐅᒻᒪᓕ ᒫᓐᓇ. ᐃᒻᒥᓂᒃ ᐱᓕᕆᓇᔭᖅᑐᖅ. ᑕᒪᐅᓈᕈᒪᕝᕕᒡᔪᐊᖅᑐᖓ ᐊᐅᔭᒃᑯᑦ ᖃᖅᖠᙵᒃᑲᖅᖢᒍ. ᐊᐃ. ᐃᓕᖃᖅᖢᖓ, I mean, not ᖃᖅᖠ. ᐅᖅᑯᙵᒃᑲᔮᕐᒪ. ᓇᐃᑦᑐᒥᒃ ᐊᑐᒃᑳᓗᒐᒪ. ᑕᑯᒍᒃ, look. ᐊᐃ. ᐊᐃ, no. ᐊᐃ, ᐊᐃ, ᐱᓱᒍᒪᒃᑯ. ᐱᒃᑯᒋᓐᓄᒃ. Yes. ᐃᓛ. ᑕᑯᕕᔾᔪᐊᕐᓗᖓ ᐱᓱᒍᑐᕕᔾᔪᐊᖅ. ᐊᐃ, ᕿᕚᓪᓕᖅᑰᔨᕙᓵᕐᓗᑎᑦ. Yeah. ᐄ. ᓇᐅᒃᑯᓪᓗ? ᐊᒻᒪ ᐅᓇᓗᐊᖅᑐᐊᓗᖕᓂᒃ ᐃᓪᓕᕆᓯᐅᒪᖅᑰᔾᔮᙱᑦᑐᖓ ᐃᒻᒥ. ᐄ. ᐄ. ᐃᓕ ᐅᑯᐊ ᐅᓇ ᐃᒻᒥ ᑕᑕᖅᑰᓛᖅᑕᕋ ᓇᓛᑭᐊᖅ ᒪᓐᓇ. ᐃᖅᑲᐃᒪᓪᓕᐊᒑᖓᒪ, ᐃᓕᓯᐊᓪᓛᓗᒃᐸᒃᖢᖓ, ᐃᓕ ᐅᑯᐊ ᐃᓕᐊᓪᓛᓗᐊᖅᑕᒃᑲ. ᐱᒃᑯᒋᓯᓐᓇᔪᒃᑕᕆᓕᒐᒪ ᐅᕙᓐᓂᒃ ᐃᓕ. ᐊᐃ, ᐃᓕᓐᓂᒃ ᐱᒃᑯᒋᖃᑦᑕᕋᕕᑦ. ᐄ, ᒪᓐᓇᑦᑎᐊᖅ. ᒥᖅᓱᕆᐅᕋᕕᑦ, ᔪᐸᓕᐅᕆᐅᕋᕕᑦ ᑖᒃᑯᐊ ᐃᓕᔭᑎᑦ ᑕᒪᕐᒥᒃ? ᐄ. ᐱᐱᒃᑲᓐᓄᒃ ᓴᓇᒋᐅᖃᑦᑕᓕᕋᒪ. ᔪᐸᓕᐅᓐᓇᔪᒃ ᐋᖅᑭᑦᑎᐊᖅᑕᓐᓇᔪᖃᓕᕋᒃᑯ ᐃᒻᒥᓂᓐᓇᕐᓗ. ᐃᓕ ᐅᖃᐅᑎᖅ, my mom ᐃᒪᓐᓇᐃᓗᐊᖅᐸᓪᓛᓪᓗᓂ, ᐱᓕᕆᖓᓪᓗᓂᓕ ᐅᖃᐅᑎᖅᓱᖅᐸᓪᓛᓪᓗᓂ ᐅᕙᓐᓂᒃ. ᐃᒻᒥᓂᖃᓗᓕ, ᐱᓕᕆᖃᓗᓕᖅᑰᔨᒐᒪ. ᐄ. ᑖᒃᑯᐊ ᐃᓕᓚᐅᖅᐸᒃᑲ. ᐄ. ᐊᓕᐊᓇᐃ ᐃᑲᔪᖅᑐᐃᖃᑦᑕᕐᒪᑦ ᐊᓈᓇᐃ. ᐊᒃᓱᐃᓐ. ᐸᕋᔪᒻᒪ, my mom. Thank you, Mom. Love. ᑐᓴᖅᐱᐅᒃ ᔮᓯᓐ? ᐅᐃ. ᑕᕝᕙᓃᑦᑐᓐᓇᖃᑕᐅᒐᕕᑦ ᐱᒃᑯᒋᕙᕋ. ᐃᑲᔪᕈᓐᓇᕐᒪᑦ ᐃᓕᓐᓂᒃ. ᐊᒃᓱ. ᐊᒃᓱ. ᐊᓕᐊᓇᐃᓪᓛᓗ. ᑕᐃᒃᑯᐊ, ᑖᔅᓱᒪ ᐊᓯᐊᓂᒃ ᑲᑭᓐᓂᐅᓪᓘᓐᓄᑦ ᐊᓯᐊᓂᒃ, ᐅᖃᕈᒪᔭᖃᕈᕕᑦ. ᐃᓐᓇ ᐊᓕᓯᐊ, ᑲᑭᓐᓂᕐᒥᒃ ᑐᓐᓃᑦ ᑕᕐᕆᔭᓚᐅᖅᓯᒪᕕᐅᒃ? ᐋᒃᑲ ᓱᓕ. ᐊᒻᒪᓗ ᐅᕝᕙ, ᐃᓅᖃᑎᕗᑦ ᐊᓯᖕᓂᒃ ᐃᒡᓗᓕᖕᒥᒃ ᑲᑭᓐᓂᖃᖅᑐᖃᖅᐸ? ᐃᓕ, ᐅᖃᓘᑎᖃᓗᐊᕐᒥᒃᑲᒃᖢᒍᓗᒐᒪ ᐊᓂᕙᔭ. ᐅᕙᑦᑎᓐᓃᒃᑭᓐᑕ. ᑕᐃᒃᑯᐊᑦᑕ ᒫᓐᓇᑦᑕ ᐱᖃᓐᓇᕆᓂᖅᓴᕆᐸᓵᓕᖅᖢᒋᑦ ᐃᒃᑯᐊ ᑕᐅᑐᔭᖓᓪᓗ. ᐅᑯᐊ, friends-ᑭᓗᐊᖅᑕᒃᑲ ᑕᐅᕙᓐᓂᕐᒥᒃ ᐱᑖᖅᐸᓪᓚᓗ. Oh, nice. ᑯᑯᐱᔾᔪᐊᖅᐸᒃᖢᒋᑦ. ᐄ. ᐃᓚᖏᑦ ᒪᐅᓇᓕ ᐱᖃᖅᑎ ᑕᐃᓐᓇ, ᐊᒻᓈᓪᓚᓐᓇ ᐋᖅᑭᑦᑎᐊᖅᓯᒪᕕᔾᔮᖅᑐᖅ. ᒪᐅᓇ ᐃᓚᒋᔪᒥᓂᑦᓯᐊᖅᑕᖓᓂ ᐊᑦᔨᑲᑦᓯᐊᖓᓂ ᐊᑦᔨᖓᓂ ᐋᖅᑭᒃᓯᖅᑰᓛᖅᑐᖓ. ᑕᐃᓐᓇ ᑕᐅᑐᒃᑯᔭᕋ ᐊᕐᓇ ᐊᑕᐅᓯᖅ. ᐄ. ᐄ. ᐱᐅᒋᖅᖢᒃᑖᓱᒃᑲ ᑕᒪᐅᓇ ᐃᓪᓕᕆᓯᒪᔭ. ᐊᒃᓴ. ᐊᕐᓇᖃᑎᒐ Sylvia ᐊᑕᓈᕐᔪᐊᒥ ᑕᕝᕘᓇ ᐱᖃᓚᐅᖅᑐᖅ ᐅᔾᔨᕆᓚᐅᖅᐱᐅᒃ? Nice, ᖃᓕᓱᖃ ᑕᒫᓂ. ᐊᒻᒪᓗ ᒫᓐᓇ, ᓴᐅᓂᓪᓚᓘᒻᒪᑦ. ᒫᓐᓇ ᐋᒃᑲᑦᓱᐊᒥᐅᒐᓗᐊᖅ. ᓴᐅᓂᒃᑲᐅᕐᓗᓂ, ᓴᐅᓂᖅᓴᒃᑯᔅᑭᓐᑲᐅᕐᓗᓂ ᑲᐱᑦᑕᕐᓗᒍ, ᐃᕐᓗᕕᑦᓴᖃᓱ. ᐃᕐᓗᕕᑦᓴᖃᓱ. ᐅᑯᐊᓕ ᖁᐃᓇᖃᕐᔫᒥ, ᑲᐱᑦᑕᕐᓗᒍ ᐊᒃᓱᑦᓲᒥᐅᒐᓗᐊᕐᒪᑕ. ᐅᑯᐊ ᓯᑭ ᐅᓗᕆᐊᓇᓪᓚᕆᐊᕆᑦᓯ. ᑭᓯᐊᓂ ᖁᔭᓐᓇᕋᓗ. ᐱᐊᓂᒃᑯᑦ ᐊᓐᓇᕈᓐᓃᒃᑲᐅᑎᒋᓛᕐᒥ. ᐊᒻᒪ ᖃᐅᕈᑎᕆᓇᔭᖅᑕᐃ. ᑕᐃᓐᓇᓕ my cousin baby-ᑯᓗᖓᑕ ᐱᐅᒋᓐᓇᔭᖅᑕᕋ. ᒪᐅᖓᔮᓗ ᐋᖅᑭᒃᓯᒪᔪᖅ. ᑕᐃᒪᓐᓇ ᐋᖅᑭᖅᑰᓛᖅᑐᖓ. ᑭᓯᐊᓂ, ᐅᑯᐊ ᑖᑦᑐᐃᓐᓇᐅᓚᐅᕋᓛᕐᒪᑕ, and then ᓇᓗᒥᒌᙱᑦᑕᖅᑐᑯᓘᓕᕐᒪᑕ ᐆᒻᒪᑎᙳᐊᙳᖅᑎᓐᓇᓱᒃᖢᒋᑦ ᓇᓗᒥᒌᙱᑦᑕᖅ. ᐃᓚᖏᓪᓕ, ᑖᑦᑐᐃᓐᓇᕐᒪᑕ 'cause, ᐱᐅᒋᔭᖏᓐᓂᒃ ᐋᖅᑭᒃᓯ. ᐅᕙᖓᓕ my own, ᐅᕙᓃᓐᓇ or ᐱᐅᒋᒐᒃᑲ ᐅᑯᐊ ᐆᒪᔪᙳᐊᖑᑉᑎᒍ ᓈᒻᒪᒃᓯᑎᓐᓇᓯ. ᒪᐅᓇ ᐋᖅᑭᒍᒪᔭᕋ ᐃᒪᓐᓇᐅᓪᓚᕋᓂ and then ᐃᒪᓐᓇ, not like ᐃᒪᓐᓇᐅᕋᓂ and then ᐃᒪᓐᓇᖃᑎᒋ. ᐋᖅᑭᒃᑲᓐᓂᒃᑯᒧᓐᓂ ᑕᑯᑎᓛᓪᓚᖅᐱᒋᑦ. ᑕᐃᒪᓐᓇ ᑐᑭᓕᐊᖅᑎᓛᖅᐱᐅᒃ ᐅᕝᕙᓗ ᐅᕝᕙ ᐃᒪᓐᓇᑎᒋ ᑕᖅᓴᐅᒃᑯᓗᒃᖢᑎᒃ? ᐃᒪᓐᓇ my favorite-ᖑᒻᒪᑦ, my art, not my art, my aunt art-ᖓ, ᑕᐅᑐᑦᑎᐊᖅᖢᒍ ᐃᒪᓐᓇᒃᑯᑦ art-ᓲᖑᒻᒪᑦ. ᑕᕐᕋᒃᑯᓗᒃᑎᑐᑦ. ᑕᐃᒪᓐᓇ my favorite-ᖑᕕᒡᔪᐊᕐᒪᑦ, my aunt-ᑎᑐᑦ, ᑕᕐᕋᒃᑎᑐᑦ. ᐃᒪᓐᓇ patience-ᖃᕕᒡᔪᐊᖅᖢᓂ ᐱᐊᓂᖕᓈᑐᐃᓐᓇᖅᑐᐃᓐᓇᖅᖢᓂ. Not like, ᐅᓇ ᐱᓕᕆᔭᐅᓛᖅᑐᖅ, ᑕᖅᓴᖅᐳᖅᑐᕕᒡᔪᐊᖅ dark and light-ᑎᐊᒻᒪᕆᓪᓚᑦᑕ ᐅᑯᐊᓕ ᐃᒻᒥᓂᒃ ᐱᓕᕆᓚᐅᖅᑕᒃᑲ my aunt art-ᖓᓂᕕᒡᔪᐊᖅᓯᓪᓗᖓᓗᓂ ᑕᑐᐃᓐᓇᑎᑐᑦ art-ᖃᓲᖑᒻᒪᑦ. ᑕᐃᒪᓐᓇ ᐃᔾᔮᖅᓯᐅᖅᖢᖓ. ᐊᓱ. ᐊᐱᖅᑲᓚᐅᖅᑕᕋ really Amber, ᐸᓂᖓ. Jermaine-ᑎᐊᒻᒪᕆᒃ phone ᐱᒋᐅᓐᓇᖏᓐᓇᒃᑯ online-ᒍᓐᓇᕋᓱᒋᙱᓗᐊᒧᔭᕋ. ᐄ. Amber ᐊᐱᕆᒐᒃᑯ. Your mom ᐊᐱᕆᒍᓐᓇᖅᑐᖅ ᖃᓂᒃᓴᙱᒃᑲᓗᐊᕐᒪᖔᑦ ᐃᔾᔮᖅᓯᑲᓱᒍᓐᓇᕐᒪᑦ. And then ᐊᖏᑐᐊᕐᒪᑦ, "All right, yes, thanks." ᐄ. ᐊᐱᕆᖅᑳᖏᓐᓇᐅᔭᖅᑐᖓ my mom or my dad and ᐊᑐᕈᓐᓇᕐᒪᖔᑦ or ᐃᓪᓕᕆᔪᓐᓇᕐᒪᖔᑦ or ᐊᑦᓯᑲᓴᖏᓐᓂᒃ ᐊᑐᕈᓐᓇᕐᒪᖔᑦ ᐊᐱᕆᖅᑳᖏᓐᓇᐅᔭᖅᑐᖓ. ᐃᔾᔮᖅᓯᐊᕐᔪᐊᕐᔪᒍᒪᒍᒪ ᐊᑦᓯᑲᓴᖓᓂᒃ. ᐊᖏᕈᑎ, or ᐋᒃᑳᕈᑎ, ᐋᒃᑳᕈᑎ, I mean, okay, ᐊᑐᖅᓴᙱᑉᐸᑦ. Or, all right, ᐊᑐᖅᓴᙱᑉᐸᑦ. Yeah. ᐊᓕᐊᓇ. ᐊᓕᐊᓇᐃᓪᓛᓗᖓ. ᐱᐅᒋᓪᓚᖅᐸᒃᑲ. ᐱᐅᔪᑯᓗᐃᑦ. ᑕᐃᔅᓱᒪᓂ ᐊᑕᓈᕐᔪᐊᖅᖢᑕ ᑲᑭᙳᐊᖅᓯᒪᓚᐅᖅᓯᒪᔭᒻᒪᑦ ᐊᔾᔨᑲᓴᑎᓐᓂᒃ. Oh, yeah, cool. ᐊᒃᓱ. ᐊᔾᔨᒌᙱᓚᐅᖅᓯᒪᒻᒪᑕ ᓴᐅᒥᒃᖠᕆᓚᐅᖅᓯᒪᔭᕋ ᐃᓛ ᓴᐅᒥᒃᖠᕋ. ᑕᐃᒪᓐᓇᐸᓗᑦᑎᐊᖅ ᐋᖅᑭᓚᐅᖅᓯᒪᒻᒪᑦ ᑖᒃᑯᐊ ᑕᑯᒐᒃᑭᑦ, ᐃᓕᓯᔪᑎᑦ ᐱᒃᑯᓕᑎᓪᓗᑎᑦ ᐃᖅᑲᓚᐅᖅᑕᕋ, ᐆ, ᐊᔾᔨᑲᓴᑯᓗᓐᓂᒃ ᐱᔪᑯᓗᒃ. ᑭᓯᐊᓂ ᐃᓪᓕᕆᓪᓚᑦᑖᓛᕈᒪᒐᓗᐊᕐᒥᔪᖓ. ᐃᕐᖑᑕᖅᑖᒃᑲᓐᓂᕐᓂᕈᒪᖃᐃ. ᓈᒻᒪᒃᑐᖅ. ᑕᐃᔅᓱᒪᓂ ᐊᐅᖅᑲᓕᓵᕆᐅᖅᑎᓪᓗᒋᓪᓕ ᑲᑭᕙᒃᑐᕕᓂᒃ? ᐊᐅᖅᑲᓕᓵᖅᑎᓪᓗᒋᑦ ᓱᓇᐅᕝᕙ? So, and ᖃᖓᔮᓕ ᒪᒃᑯᕕᔾᔮᖅᖢᑎᒃ ᒥᖅᓱᖃᑦᑕᓯᑲᐅᑎᒋᑦᑎᑕᐅᓚᐅᖅᓯᒪᔪᕈᓐᓃᖅᑎᑕᐅᑦᑕᒪ ᑲᒻᒥᓕᐅᖅ. And then ᐊᓈᓇᖓᑕ ᖃᑦᓯᑎᖓᓛᑯᓗᓐᓂᓘᓐᓃᑦ ᐊᓈᓇᖓᑕ ᐱᓚᕆᓐᓇᐃᒃᑭᖓ ᑰᒃᓴᕋᓗ ᐱᐱᑯᓗᓪᓚᕋᓗᐊᖅᑯᑎ. ᐱᐊᓂᒃᓴᔪᑯᓘᒻᒪᑕ ᐊᓈᓇᖓᑕ ᐃᓪᓕᕆᔭᑯᓗᐊ. Very cool. ᓇ, ᑕᐃᒪᓐᓇ erase-ᑕᐅᙱᑦᓲᒥᓇᓱ. ᐊᖓᔪᒃᖠᖅᐹᕆ ᐃᖃᓗᓐᓇᕐᒥᐅᑕᐅᒻᒪᑦ. ᐃᒪᓐᓇ ᐊᐱᕆᐊᓪᓚᓚᐅᖅᖢᓂ ᐊᓈᓇ ᐱᑖᕈᓐᓇᖅᐳᖓ. ᖃᑦᓯᑎᖓᓘᓕᕐᒪᑦ. ᐅᕙᓐᓂᒃ ᐱᑖᖅᑳᖅᑐᕕᓂᕈᓘᓐᓇᖅᖢᓂ ᐅᖃᔮᙱᑦᓯᐊᖅᖢᓂ ᐅᕙᓐᓄᑦ ᒪᐅᓇ ᐱᑖᖅᖢᓂ. ᓂᙵᐅᑎᑦᓵᖏᓐᓇᒃᑯᒍ my name-ᖓᓂ ᐱᑖ. ᑕᑯᒐᒃᑯ, ᐱᑖᕋᕕᑦ. And then ᐱᒃᑯᒋᔭᐅᓯᐅᒪᓗᐊᒧᑦ, yeah, your name. And then ᐅᕙᖓ ᐊᖃᓯᑳᓪᓚᒃᖢᒍ, ᐊᓈᒃ. ᖃᐅᔨᕙᑦ. And then ᑐᓱᓕᕋᒪ ᑎᑭᓴᐃᖃᓪᓚᓚᐅᖅᖢᖓ ᐊᑯᓂᖓ. ᐄ. ᐊᑯᓂᕈᓗᒃ ᑎᑭᓐᓇᓱᓚᐅᕐᒪᑕ. And then ᑎᑭᓐᓇᓱᖕᓂᖓᓂ my dad ᐊᐱᕆᒐᒃᑲ, or ᓇᒃᓯᐅᑎᒐᒃᑯ ᐃᕙᙳᐊᑯᓗᖕᓂᒃ ᑎᑎᕋᖅᓯᒪᔭᓂᒃ. And then ᐅᕙᓐᓄᑦ ᐊᐱᕆᒐᒥ, ᐱᑖᕈᓐᓇᕋᕕᑦ? And then ᐊᐱᕆᒋᑦ ᑕᒃᑯᐊ, ᐱᑖᕈᓐᓇᖅᐳᖓ. And then ᐊᖏᑦᑐᐊᕋᒥ ᐊᑯᓂᕕᔾᔮᖅ ᐃᓱᒪᒃᓴᖅᓯᐅᕋᓪᓚᓚᐅᖅᖢᖓ ᓇᐅᒃᑯᐊ ᐱᑖᕋᓐᓈᕐᒪᖔᑦ. And then ᐸᓂᖕᒪᑦ ᐱᖓᓪᓕ ᐊᔾᔨᒋᙱᒻᒪᒎᖅ ᒫᓂ ᐱᖃᓪᓚᕋᒥ, and ᒫᓂ ᐱᐅᒋᔭᖓᓂᑦᑐᐊᖅ ᐋᖅᑭᒃᓯᓯᒪᓪᓚᕋᒥ. ᑕᐃᓐᓇ ᐊᔾᔨᒃᑲᓴᖓᓂ ᐃᓱᒪᓪᓗᖓ ᐅᑯᐊ ᐋᖅᑭᓚᐅᖅᑕᒃᑲᑦᑕᐅᖅ ᓱᓇᐅᕝᕙ. ᐄ. ᐃᑦᓱᐊᑲᓴᒃᖢᒍ ᐸᓂᒐ. ᐄ. ᐊᔾᔨᒌᓐᓂᐊᕋᑦᑕ ᐸᓂᒐᓱᑦ. ᐅᐃ. ᐃᖃᓗᖕᓂᓕ ᐸᓂᑯᓗᐃᑦ ᑲᑭᔭᐅᕙ? ᐄ, ᐊᑦᑕᖃᕐᒪᑦ ᑕᐃᒪᓐᓇᐃᓲᓂ. ᐊᑦᑕᖓ ᐃᓄᒻᒪᕆᐅᖃᑕᐅᓪᓗᓂ. ᑕᐃᒪᓐᓇᐃᑦᑐᓂᑦᑕᐅᖅ ᒥᒃᑯᑎᓄᑦ. Machine. ᐄ. Machine-ᓗ ᐃᓄᒻᒪᕆᓲᑎᒍ ᖁᔨᒋᙱᓐᓇᑦᑎᕗᑦ. ᐊᐃ. ᐅᑯᐊᓕ ᐃᒻᒪᕆᒃᓲᑎᒍ ᒥᖕᒪᑕ ᑲᐱᓪᓚᑦᑕ. ᐄ. ᐅᕙᓐᓄᑦ, I mean, ᐅᖃᔮᖓᓪᓗᓂ ᐸᓂᒐ ᐱᑖᕋᓪᓚᓚᐅᖅᖢᓂ ᐊᑦᑕᖓᑕ. And then next time, ᐅᕙᓐᓄᑦ ᐅᖃᓕᒃᑐᕈᓘᒐᒥ ᑕᐃᒃᑯᐊᖑᑦᓴᖅᖢᑎᒃ ᐸᓂᐊᓐ ᐊᑦᑕᖓ ᐅᖃᓘᑎᕋᓛᒃᑯ ᐅᖃᓗᒃᖢᑕ. ᐊᐅᐸᒃᓚᒃᓯᒪᒑᐅᑎᒋᕈᓗᒃᖢᓂ ᐸᓂᒐ. ᐊᐱᕆᓂᐊᓗᐊᕗᖅ. Yeah. ᑕᒃᑯᐊ ᐱᕆᓂᐊᖅᑐᖅ. ᐆᒪ ᐊᐱᕆᓐᓇᖅᐸᑦ. ᐊᐱᕆᖅᑳᑐᐊᕐᒪᑦ ᐊᖏᕐᓗᒍ, ᖃᓄᐃᒌᙱᓪᓗᒍ. ᖃᐅᔨᓐᓂᖅᐹᖅ ᐊᐱᕆᓪᓗᐊᖅᑐᕕᓂᐅᒐᓗᐊᖅ. Yeah. ᓱᒃᑯᖅᑕᐅᓪᓚᕐᓂᐊᖅ Tasha. ᐃᓄᒃᑎᑐᑦ ᐊᑎᓕᐅᓕᕌᖓᒪ, ᓴᙳᐃᐱᓗᒃᑎᑐᑦ ᐊᑎᓕᐅᓕᕌᖓᒪ ᑖᓴ. ᓴᙳᐃᐱᓗᖓᔪᑎᑦ ᑖᓴᓚᓯᒪᔪᑦ ᑕᐃᒪ. ᒫᓐᓇ. ᐊᓱ. ᑕᕝᕙᐅᕗᑏᕈᒪᓕᖅᐱᐅᒃ ᐱᐊᓂᖏᓐᓂᑦᑎᓐᓂ? Points, hi, my love. Hi. ᒪᐅᖓᕿᕙᑦᑕᕌᖓᒪ ᑲᙳᓱᒃᑯᔪᖅ. I know. ᐊᐅᐸᖅᑐᕕᔾᔮᓲᖑᔪᖓ. ᑕᕝᕙᐅᕗᑏᕈᒪᒍᕕᑦ ᑕᕐᕆᔭᖅᑐᓂᒃ ᐱᕕᖃᖅᐳᑎᑦ. ᐊᓈᓇᔪᖅ ᐅᕙᓐᓄᑦ ᐊᐱᕆᔮᓗᓚᐅᕐᒥᔪᖅ ᐅᓇ paper-ᕈᓗᐊ ᐃᓪᓕᕆᔪᓐᓇᕐᒪᖔᑦ. And then ᐊᓈᓇᔪᖅ ᐊᐱᕆᖕᒪᑦ ᐅᕙᓐᓄᑦ, "ᐄᓕᒍ, ᐊᑖᑕᑦᓯᐊᖓ ᐊᖏᕋᓗᐊᕐᒪᑦ." ᐃᓕᖅᑯᓯᓗᐊᒧᔪᖓ ᓄᑕᕋᑯᓗᖕᒪᑦ ᖃᔅᓯᑎᑯᓘᓪᓗᓂ ᐃᓪᓕᕆᔭᐅᔪᒪᔪᑯᓗᒃ ᐊᓈᓇᒐᑦᑕ ᐊᐱᕆᕋᓗᐊᕐᒪᖔᑦ ᐃᓕᖅᑯᓯᓗᐊᒧᔪᖓ. ᐊᑖᑕᑦᓯᐊᖓᑕ ᐊᖏᕋᓗᐊᕐᒪᖔᑕ ᐊᐱᕆᕆᐊᖃᖅᐸᓵ. ᖃᔅᓯᓂᒃ ᐊᖏᖅᑕᐅᑦᓯᐊᕋᔅᓯ ᑭᓯᐊᓂ ᐃᓪᓕᕆᔪᓐᓇᖅᑕᔅᓯ. ᖃᔅᓯᓂᒃ. 100. ᐅᐃ. ᐃᓪᓕᕆᓯᓚᐅᖅᓯᒪᔪᖓ ᖃᖓᑦᑎᐊᓵᕕᒡᔪᐊᖅ. ᐱᐅᒋᔭᖏᓐᓂᒃ ᑎᑎᕋᓪᓚᓚᐅᖅᖢᓂ ᐃᒻᒥᓂᒃ. ᑎᑎᕋᕐᕕᒋᔭᖏᑦ ᐅᐊᓵᓪᓚᓚᐅᖅᖢᒋᑦ, ᑭᓱᓕᒫᖅ ᐅᐊᓵᓪᓚᓚᐅᖅᖢᒋᑦ. ᐅᕕᖓ ᐅᐊᓱᕕᒡᔪᐊᖅ ᑎᑎᕋᖅᓯᒪᔭᖓ ᓱᓕ ᑕᕝᕙᖕᒪᑦ ᐱᓕᕆᓪᓚᖅᐸᕋ. ᐃᒻᒥᓂᒃ ᐱᓕᕆᔪᓐᓇᖅᑰᔨᓕᕐᒪᑦ ᐃᒻᒥᓂᒃ ᐱᐊᓂᒃᖢᓂ. Wow. First time ᐱᑖᖅᖢᓂ, ᐱᐅᒋᕕᒡᔪᐊᖅᖢᓂ. Wow. ᑕᒫᓂ ᐃᒡᓗᓕᖕᒥ. Yeah. ᖃᖓᑦᑎᐊᓵᖅ. ᐊᓱ. ᐊᐱᕆᔭᐅᖃᑦᑕᓐᓇᔪᓚᐅᖅᖢᖓ, "My baby ᐱᑖᖅᑎᐅᓐᓇᖅᐱᐅᒃ?" or "ᐱᑖᖅᑎᐅᓐᓇᖅᐳᖓ?" Yeah. ᐃᑲᕋᖃᔅᓯᒐᓴᐅᒐᓗᐊᕈᑎᑦ ᓱᓕ 100. Yep. Forever ᐃᓕᓯᒪᓐᓂᐊᕐᒪᑕ. Forever. ᕼᐃᓕ. Yeah. 100 Fair Price-ᖑᒃᑯᓗ. ᐆ. ᐊᓕᐊ. ᑲᑭᔭᐅᔪᒪᓐᓂᕈᕕᑦ $100 ᑖᓴᔪᙱᑦᑐᖅ. ᐊᐃ. ᖁᔭᓐᓇᒦᒃ, ᖁᔭᓐᓇᒦᒃ ᐊᐱᖅᓱᕈᓐᓇᓵᕋᒃᑭᑦ. ᐊᓕᐊᓇᐃᒡᓗ ᐊᓂᒐ ᓕᐅ ᐊᐱᕆᖅᑳᓚᐅᕋᖕᓂᒃ ᑲᑭᓯᓚᐅᙱᓐᓂᕐᓂᒃ. ᐃᓛ, ᐊᐱᕆᖅᑳᖃᑦᑕᕋᑦᓯ. ᐊᑖᑕᑦᓯᐊᔅᓯᓐᓄᑦ, ᐊᓈᓇᑦᓯᐊ. ᓱᓇᖅᑐᓈᖏᑦᑕᐅᒍᔅᓯ ᑭᓯᐊᓂ. ᐃᓕ. ᓱᑰᖅᑕᐅᔪᒪᒍ. Forever ᐊᑕᓈᑦᓯ ᓲᖃᐃ. ᐱᐅᔪᐊᓕ. ᐱᒃᑯᒋᕙᒋᑦ. ᐱᔪᒃᓯᖃᑦᑕᕋᕕᑦ. ᐆᒻᒪᑎᓐᓇᓱᒃᑲᖕᓂᓗ. ᐃᓄᐃᑦ ᐱᖅᑯᓯᕆᓚᐅᖅᑕᖓᑦ. Yeah. ᒪᑯᓗᒐ ᑕᕝᕙ ᑖᓴ ᑐᓗᒑᕐᔪᒃ. ᐃᓄᒃᑎᑐᑦ ᑭᓇᐅᕕᑦ? ᖁᙵᑕᓪᓗᕆᒃᑐᖅ. ᖁᙵᑕᓪᓗᕆᒃᑐᖅ. ᐅᕙᖓ ᐅᔭᕋᒃ. ᐅᓇ ᐊᓂᒪ ᐸᓂᖓ. ᓕᐅ ᑐᓗᒑᕐᔪᒃ, ᐅᑯᐊᑯᓗᒃᑕᓗ Jacinta ᑐᓗᒑᕐᔪᒃ ᐸᓂᑯᓗᐊ. ᖁᔭᓐᓇᒦᒃ ᑕᕝᕙᓃᖃᑎᒋᔪᓐᓇᓵᕋᒃᑭᑦ. Yeah. ᑕᕝᕙ. ᐃᕝᕕᓪ. ᖁᔭᓐᓇᒦᒃ. ᑲᑭᔭᐅᔪᒪᓐᓂᕈᕕᑦ Facebook-ᑯᑦ ᓇᓗᓇᐃᕐᔫᔪᓐᓇᖅᑐᖅ, ᐊᖏᖅᑕᐅᓚᐅᕐᓗᑎᒎᖅ ᑭᓯᐊᓂ ᐊᓈᓇᖕᓄᑦ, ᐊᓈᓇᑦᑎᐊᕐᓄᑦ, ᐊᑖᑕᑦᑎᐊᕐᓄᓪᓗ ᐃᓕᕋᓱᔾᔮᙱᒻᒪᑦ, ᐊᖏᖅᑕᐅᓯᒪᑦᑎᐊᓕᕐᓂᕈᕕᑦ $100 ᑭᒻᒪᕆᒡᓗᑎᑦ. ᐃᕿᐸᑎᓪᓗᓂᒋᓪᓗ ᑖᒃᑯᐊ ᑲᑭᔭᐅᔪᓐᓇᖅᑐᑎᑦ, ᐃᒡᓗᓕᖕᒦᓱᖓᕈᕕᑦ. ᐃᓕ. Yeah. ᐃᓗᐊ. ᐸᕆᖃᓱᖏ, ᐃᓄᑐᑦᓯᐊᓱᖏ. Sister-ᖃᓪᓚᖃᒪ, brother-ᖃᓪᓚᖃᒪ, ᐸᕆᓲᓂ. ᐃᓄᑐᑦᓯᐊᖅᖢᑕ, ᐃᐊ, ᐃᒻᒪᖃᓪᓚᒃᑎᑑᒪᒍ ᐃᓄᑐᑦᓯᐊᖅᖢᑕ. ᓂᐱᖃᔮᙱᓪᓗᑕ, ᐊᔾᔨᓕᐅᖅᓯᙱᑦᑎᐊᖅᖢᑕ, ᓱᓐᓂ ᐱᒃᑯᓯᓯᒪᓪᓚᐱᒃᑯᕕᑦ. Wait, ᐊᐅᓴᑦᓴᙱᐊᓪᓚᒋᑦ. ᐱᐊᓂᒃᑯᕕᑦ ᑭᓯᐊᓂ. ᐱᐊᓂᒃᓯᐊᓂᒃᑳᖓᕕᑦ ᐊᔾᔨᓕᐅᖅᓯᖅᕼᐃᓕ ᑕᐃᓐᓇᖅᐸᒃᖢᑎᑦ. ᓄᖅᑲᖓᑕ, and ᐅᐃᒪᔾᔮᙱᓐᓇᑦᑕ ᐃᓄᑐᑦ. ᐊᒃᓱ. ᐃᒻᒪᖃᓪᓚᒻᒪᕆᒃᑐᑦ. ᐊᒃᓱ, ᓱᓇᐅᕝᕙ. ᐆ. ᐊᒃᓱ. ᑕᕝᕙ, ᐱᐊᓂᒃᐸᓪᓕᐊᓕᕐᒥᒐᑦᑕ ᓘᓯ ᑐᓗᒑᕐᔫᕗᖓ, ᑖᓐᓇ ᓄᐊᑯᓗᒐᑦ ᑖᓴ ᑐᓗᒑᕐᔪᒃ ᖁᙵᑕᓪᓗᕆᒃᑐᖅ. ᐅᓪᓗᖃᑦᑎᐊᖁᕙᔅᓯ, ᑐᙵᓇᕐᓂᕐᒥᒃ ᑕᕐᕆᔭᓵᕋᔅᓯ ᖁᔭᓐᓇᒦᒃ, ᑖᓐᓇ Thomas LeBlanc ᐊᔾᔨᓕᐅᕆᔨᒋᔭᕋ, ᑕᐃᓐᓇ ᒪᕐᕉᖕᓂᒃ ᐊᔾᔨᓕᐅᕈᑎᖃᕋᑦᑕ ᐊᐅᓚᑦᑎᔨᒋᓵᖅᑕᕋ, Mark Junior Malicki, ᐊᒻᒪᓗ ᑐᓵᔨᒋᔭᕗᑦ, ᐊᐃᓛ ᑐᓵᔾᔪᑎᒥᒡᓗ ᓂᐱᓕᐅᕈᑏᑦ ᑕᒪᒃᑯᐊ ᑲᒪᔨᐅᓵᖅᑐᖅ Tobias-ᒥᒃ ᐊᑎᓕᒃ. ᓴᖅᑭᑎᑦᑎᔨ ᓘᓯ ᑐᓗᒑᕐᔪᒃ. ᐊᔮᓐ. ᖁᔭᓐᓇᒦᖑᔪᓯ, ᑕᕝᕙᐅᕗᓯ.